ꓧꓪꓹ ꓕꓱ ꓕꓲ ꓑ ꓗꓪ ꓠꓬꓲ ꓓꓳꓽ ꓓꓳ ꓢꓴ ꓚꓱꓹ ꓚ ꓟꓸ ꓖꓶˍ ꓟ ꓗꓪ ꓮ-ꓐ-ꓡ-ꓦ ꓡꓲ-ꓗꓴ ꓚꓱꓹ ꓔꓯ ꓟꓳꓼ ꓠ ꓠꓹ ꓓꓴ ꓬꓰ ꓡꓯ꓿ ꓮ-ꓟꓷ-ꓣꓲ-ꓗꓷ ꓬꓴ-ꓠꓯ-ꓔꓷ ꓢꓲ-ꓔꓷ ꓗꓪ 16 ꓣꓳ ꓕꓲ ꓣꓳ ꓟ ꓗꓴꓷꓼ ꓙꓱꓽ ꓢꓲ ꓒꓽ ꓥ ꓡꓳ꓿ ꓬꓲ ꓔꓯ 1709 ꓘꓳꓼ 2 ꓟ 12 ꓠꓬꓲ ꓕꓯ ꓮ-ꓟꓷ-ꓣꓲ-ꓗꓷ ꓗꓴꓷꓼ ꓗꓷ-ꓔꓯ-ꓗꓲ ꓦꓳ-ꓙꓲ-ꓪꓲ ꓒ ꓕꓲ ꓗꓪ ꓟ ꓢꓲ-ꓗꓷ ꓢꓲ-ꓑꓲ-ꓣꓲ ꓩꓮꓸ ꓗꓪ ꓦꓵꓻ ꓔ ꓡꓳ꓿ ꓬꓲ ꓐꓹ ꓐ ꓟꓬꓱ ꓠꓬ ꓔꓳ-ꓟ ꓡꓲ-ꓗꓴ ꓥ ꓢꓲ ꓬꓲ ꓟꓹ ꓟ ꓔꓯ ꓠꓬ ꓠꓯ-ꓢꓲ ꓦꓯꓸ ꓡꓲ-ꓗꓴ ꓐꓰ ꓟꓬꓱ ꓔ ꓡꓳ꓿ ꓬꓲ ꓐꓹ ꓐ ꓠꓬ ꓟꓬꓱ ꓬꓲ ꓙꓽ ꓢꓴ ꓕꓲ ꓣꓳ ꓥ ꓢꓲ ꓬꓲ ꓕꓲ ꓦꓲ ꓢꓴ ꓠꓬ ꓮꓽ ꓘꓶꓸ ꓫꓸ ꓡꓳ꓿ ꓬꓲ ꓪꓽ ꓠꓬ ꓕꓲ ꓗꓶꓸ ꓤ ꓡꓰ ꓙꓳˍ ꓟ ꓢꓲ ꓓꓵꓽ ꓐꓰ ꓫꓬꓹ ꓔ ꓟ ꓦꓲ ꓤ ꓤ ꓗꓪ ꓔꓬ ꓡꓳ꓿ ꓡꓲ-ꓗꓴ ꓮꓽ ꓘꓶꓸ ꓣꓳ ꓓꓻ ꓕꓯ ꓡꓰ ꓬꓲ ꓕꓲ ꓦꓲ ꓢꓴ ꓐꓴ ꓠꓬ ꓲ-ꓓꓲ-ꓬ-ꓠ ꓟꓵꓽ ꓗꓪ ꓚꓱꓹ ꓙꓰ ꓗ ꓠꓯ ꓲ-ꓡꓲ-ꓠꓴ ꓗꓪ ꓡꓯꓼ ꓫꓴ ꓚꓱꓹ ꓙꓰˍ ꓡꓳ꓿ ꓬꓲ ꓠꓬ ꓟꓲ ꓠꓯ ꓢꓷꓸ ꓠꓲꓹ ꓔꓯ ꓕꓲ ꓘꓳꓼ ꓡꓰ ꓢꓳ ꓗꓷ ꓥ ꓟꓲ ꓕꓳ ꓶ ꓑꓶꓽ ꓔꓯ ꓠꓽ ꓮꓽ ꓘꓶꓸ ꓵ ꓠꓲꓹ ꓟ ꓙꓳ ꓢꓲ ꓮ ꓡꓲ ꓐ ꓡ ꓮ ꓡꓲ ꓕꓳ ꓶ ꓵ ꓢꓲ ꓢꓳ ꓣꓴˍ ꓡꓳ꓿ ꓬꓲ 22 ꓘꓳꓼ ꓙꓳˍ ꓕꓯ ꓡꓲ-ꓗꓴ ꓠꓬ ꓬꓲ ꓫꓵꓽ ꓬꓲ ꓙꓰ ꓪꓴꓽ ꓖꓴ ꓗꓪ ꓟꓬꓱꓽ ꓬꓰ ꓠꓹ ꓟ ꓬꓲ ꓦꓲ ꓗꓪ ꓐꓰ ꓓꓳ ꓡꓳ꓿ ꓖꓴ ꓗꓪ ꓟꓬꓱꓽ ꓬꓰ ꓔꓬ ꓕꓯ ꓮꓳ-ꓠꓯ ꓮ ꓐꓲ ꓐꓯˍ ꓟ ꓟꓬꓱꓽ ꓟꓶ ꓗꓷꓳ꓿ ꓕꓲ ꓧꓪꓹ ꓙꓳˍ ꓕꓯ ꓪꓴꓸ ꓙꓽ ꓢꓴ ꓕꓲ ꓣꓳ ꓔꓯ ꓑꓯꓸ ꓠꓲꓹ ꓒꓴ ꓡꓲ ꓖꓶ ꓟꓬꓽ ꓡꓰ ꓠꓬꓲ ꓟꓶꓽ ꓘꓶꓽ ꓟꓰ ꓡ ꓢꓲ ꓟꓬꓱꓽ ꓠꓽ ꓗꓷˍ ꓕꓯ ꓡꓲ-ꓗꓴ ꓠꓬ ꓡꓲ ꓕꓷꓹ ꓗꓪ ꓛꓲ ꓙ ꓖꓴ ꓫꓴꓽ ꓢꓲ ꓒꓴ ꓣꓴ ꓙꓰˍ ꓡꓳ꓿ 1732 ꓕꓯ ꓡꓲ-ꓗꓴ ꓠꓬ ꓲ-ꓡꓲ-ꓠꓴ ꓟꓵꓽ ꓙꓵꓽ ꓗ ꓫꓬꓹ ꓜꓴ ꓗꓪ ꓐ ꓠꓹ ꓟ ꓐꓱ ꓶ ꓟꓯꓸ ꓢꓲ ꓔꓯ ꓗꓷꓳ꓿ ꓖꓳ ꓡꓱ ꓥ ꓟꓲ ꓬꓲ ꓟꓽ ꓧꓪ ꓡꓰ ꓖꓳ ꓗꓸ ꓠꓯꓸ ꓬꓲ ꓠꓬ ꓟꓯꓼ ꓜꓴ ꓗꓪ ꓟꓯꓼ ꓢꓲ ꓒꓽ ꓬꓰ ꓗꓷꓳ꓿ 1834 ꓕꓯ ꓮ-ꓐ-ꓡ-ꓦ ꓡꓲ-ꓗꓴ ꓠꓬ ꓪꓲ ꓑ ꓔꓲ ꓗꓪ ꓐ ꓢꓴ ꓕꓲ ꓣꓳ ꓐꓯ ꓢꓲ ꓲ-ꓡꓲ-ꓠꓴ ꓗꓴꓷꓼ ꓫꓴ ꓙꓵꓽ ꓗ ꓫꓬꓹ ꓜꓴ ꓗꓪ ꓢꓲˍ ꓟ ꓟꓶ ꓗꓷꓳ꓿ ꓖꓳ ꓗꓸ ꓠꓯꓸ ꓬꓲ ꓠꓬ ꓐꓯ ꓟꓴ ꓫꓬꓹ ꓟꓵꓽ ꓬꓰ ꓪꓴꓸ ꓔꓴˍ ꓡꓳ꓿ ꓐꓯ ꓟꓴ ꓫꓬꓹ ꓟ ꓟꓵꓽ ꓬꓰ ꓢꓲ 1837 ꓘꓳꓼ ꓕꓯ ꓬꓲ ꓠꓬ ꓲ-ꓡꓲ-ꓠꓴ ꓟꓵꓽ ꓢꓲ-ꓑꓲ-ꓣꓲ ꓗꓪ ꓚꓱꓹ ꓙꓰ ꓗꓷ ꓢꓲ ꓙꓵꓽ ꓗ ꓔꓯ ꓟꓳꓸ ꓚꓴ ꓬꓲ ꓖꓶˍ ꓟ ꓙꓳ ꓓꓲ ꓢꓲ-ꓔꓴ-ꓪꓯꓼ ꓗꓳ-ꓑꓷ-ꓠꓲ ꓗꓪ ꓟꓬꓱꓽ ꓬꓰ ꓪꓴꓸ ꓔꓴˍ ꓡꓳ꓿ ꓬꓲ 33 ꓘꓳꓼ ꓙꓳ ꓡ ꓟ 11 ꓦ 4 ꓠꓬꓲ 1842 ꓘꓳꓼ ꓕꓯ ꓟꓯ-ꓣꓲ-ꓔꓳꓸ ꓐꓰ ꓡꓯꓼ ꓒꓯꓹ ꓚ ꓗꓷꓳ꓿ ꓬꓲ ꓔꓯ ꓤ ꓠꓱ ꓡꓲ ꓫꓱꓸ ꓙꓳ ꓢꓲ ꓬꓲ ꓪꓽ ꓐꓴ ꓠꓬ ꓣꓳ-ꓐꓯ ꓡꓲ-ꓗꓴ꓾ ꓮꓸ-ꓪꓴꓸ ꓡꓲ-ꓗꓴ꓾ ꓪꓲ-ꓡꓲ ꓡꓲ-ꓗꓴ꓾ ꓔꓯꓸ ꓡꓲ-ꓗꓴ ꓐꓴ ꓥ ꓡꓳ꓿ 1846 ꓘꓳꓼ ꓕꓯ ꓬꓲ ꓔꓯ ꓮ-ꓟꓷ-ꓣꓲ-ꓗꓷ ꓗꓴꓷꓼ ꓝꓴ ꓜꓲꓼ ꓔꓶꓸ ꓗꓪ ꓢꓲˍ ꓟ ꓟꓶ ꓗꓷꓳ꓿ 1851 ꓘꓳꓼ ꓕꓯ ꓗꓴꓷꓼ ꓫꓵꓽ ꓜꓴ ꓙꓵꓽ ꓪ ꓔꓲ ꓒꓬꓱꓼ ꓡ ꓗꓷꓳ꓿ ꓖꓳ ꓕꓲ ꓝꓲꓸ ꓗꓪ ꓠꓬ ꓮ-ꓟꓷ-ꓣꓲ-ꓗꓷ ꓗꓴꓷꓼ ꓗꓪ ꓮꓽ ꓘꓶꓸ ꓫꓸ ꓔꓬ ꓟ ꓦꓬꓼ ꓠꓬꓲ ꓥ ꓡꓳ꓿ ꓮ-ꓟꓷ-ꓣꓲ-ꓗꓷ ꓗꓴꓷꓼ ꓖꓳ ꓪꓴꓸ ꓐꓰ ꓖꓴ ꓟꓶ ꓠꓬ ꓗꓴꓷꓼ ꓘꓴꓽ ꓗꓪ ꓟ ꓙꓵꓽ ꓙꓱꓹ ꓐꓴ ꓔꓯ ꓟꓽ ꓠꓲꓹ ꓒꓴ ꓟ ꓪꓴꓸ ꓠꓬꓲ ꓥ ꓡꓳ꓿ ꓬꓲ ꓪꓽ ꓐꓴ ꓟꓽ ꓠꓲꓹ ꓒꓴ ꓟ ꓕꓲ ꓫꓵꓽ ꓠꓬ ꓚꓳ ꓑꓸ ꓣꓱꓽˍ ꓟ ꓢꓶ ꓥ ꓡꓳ꓿ ꓖꓴ ꓟꓶ ꓕꓲ ꓛꓳꓽ ꓗꓪ ꓟ ꓟꓵꓽ ꓪꓴꓽ ꓠꓬ ꓚꓳ ꓑꓸ ꓣꓱꓽˍ ꓟ ꓔꓯ ꓠꓲꓹ ꓫꓵˍ ꓡꓳ꓿ ꓖꓳ ꓪꓴꓸ ꓕꓲ ꓛꓳꓽ ꓗꓪ ꓟ ꓟꓵꓽ ꓪꓴꓽ ꓠꓬ ꓚꓳ ꓑꓸ ꓣꓱꓽˍ ꓟ ꓢꓶ ꓔꓯ ꓟꓽ ꓠꓲꓹ ꓫꓵ꓿ ꓮ-ꓐ-ꓣ-ꓦ-ꓡꓲ-ꓗꓴˍ ꓟꓲ ꓚꓳ ꓑꓸ ꓣꓱꓽˍ ꓟ ꓔꓯ ꓟꓽ ꓠꓲꓹ ꓫꓵ꓿ 1960 ꓕꓯ ꓠꓬ ꓣꓲ-ꓑ-ꓐ-ꓡꓲ-ꓗꓷ ꓑ-ꓔꓲ ꓗꓪ ꓢ ꓡ ꓙꓵ ꓙꓵꓽ ꓪ ꓟꓲ ꓟꓶ ꓗꓷꓳ꓿ ꓖꓳ ꓡꓱ ꓟꓶˍ ꓟ ꓠꓬ ꓖꓳ ꓪꓴꓸ ꓟꓵꓽ ꓪꓴꓽ ꓗꓪ ꓐꓰ ꓬꓲ ꓔꓯ ꓬꓲꓼ ꓚ ꓟ ꓪꓴꓸ ꓠꓬꓲ ꓥ ꓡꓳ꓿ ꓖꓳ ꓡꓱ ꓥ ꓟꓲ ꓖꓳ ꓟꓶ ꓟꓵꓽ ꓗꓪ ꓐꓰ ꓠꓽ ꓬꓲ ꓔꓯ ꓟꓽ ꓬꓲꓼ ꓚ꓿ ꓢꓲ ꓒꓽ ꓮ-ꓐ-ꓣ-ꓦ-ꓡꓲ-ꓗꓴ ꓡꓰ ꓗꓴꓷꓼ ꓔꓯ ꓕꓲ ꓠꓲꓹ ꓕꓲ ꓪꓽ ꓗꓷ ꓡꓰ ꓠ ꓓꓵꓽ ꓙꓽ ꓞꓷꓹ ꓗꓷ ꓢꓲ 1861 ꓘꓳꓼ ꓕꓯ ꓠꓬ ꓗꓴꓷꓼ ꓘꓴꓽ ꓗꓪ ꓟꓯꓼ ꓓꓶꓽ ꓡꓯꓽ ꓘꓳ ꓪꓴꓸ ꓔꓴ ꓡ ꓡꓳ꓿ ꓟꓯꓼ ꓓꓶꓽ ꓡꓯꓽ ꓘꓳˍ ꓟ ꓠꓬ 4 ꓘꓳꓼ ꓛꓲ ꓥ ꓡꓳ꓿ 1864 ꓘꓳꓼ 1 ꓦ ꓟ 1 ꓠꓬꓲ ꓕꓯ ꓠꓬ ꓮ-ꓐ-ꓣ-ꓦ-ꓡꓲ-ꓗꓴ ꓠꓬ ꓖꓳ ꓟꓶ ꓟꓵꓽ ꓗꓪ ꓟ ꓚꓳ ꓑꓸ ꓮꓽ ꓙꓵ ꓚꓳ ꓑꓸ ꓣꓱꓽˍ ꓟ ꓗꓪ ꓐꓰ ꓡꓲꓹ ꓗꓷ ꓝꓲˍ ꓟ ꓕꓳ ꓶ ꓒꓬꓽ ꓗꓪ ꓡꓯꓼ ꓟꓽ ꓠꓬꓲꓸ ꓗꓷˍ ꓡꓳ꓿ ꓬꓲ ꓗꓴꓷꓼ ꓫꓵꓽ ꓜꓴ ꓙꓵꓽ ꓪ ꓔꓲ ꓒꓵꓽ ꓡ ꓟ ꓡꓰ ꓐꓰ ꓗꓴꓷꓼ ꓖꓳ ꓟꓶ ꓗꓪ ꓟ ꓟꓵꓽ ꓪꓴꓽ ꓠꓬ ꓗꓴꓷꓼ ꓫꓵꓽ ꓜꓴ ꓗꓪ ꓐꓰ ꓧꓹ ꓓꓳ ꓙꓰˍ ꓡꓳ꓿ ꓐꓯ ꓠꓲꓹ ꓫꓵˍ ꓟ ꓠꓬ ꓖꓳ ꓡꓰ ꓢꓪꓸ ꓞꓶꓻ ꓗꓷ ꓗꓸ ꓠꓯꓸ ꓬꓲ ꓪꓽ ꓐꓴ ꓠꓬ ꓬꓴ-ꓠꓯꓸ-ꯇꓯꓸ ꓢꓲ-ꓔꓯ ꓗꓪ ꓐꓹ ꓟ ꓟꓵꓽ ꓒꓵꓽ ꓠꓲꓹ ꓟꓽ ꓫꓵꓽꓳ꓿ ꓗꓴꓷꓼ ꓘꓴꓽ ꓗꓪ ꓟꓯꓼ ꓓꓶꓽ ꓡꓯꓽ ꓘꓳˍ ꓟ ꓠꓬ 1865 ꓘꓳꓼ 4 ꓦ 9 ꓠꓬꓲ ꓕꓯ ꓠꓽ ꓗꓷꓳ꓿ ꓢꓲ ꓒꓽ ꓡꓲ-ꓗꓴ ꓠꓬ ꓗꓴꓷꓼ ꓔꓯ ꓕꓲ ꓠꓲꓹ ꓕꓲ ꓪꓽ ꓗꓷ ꓡꓰ ꓝꓲ ꓠꓲꓹ ꓫꓵˍ ꓟ ꓥ ꓢꓲ ꓖꓳ ꓟꓶ ꓟꓵꓽ ꓝꓮꓲ ꓫꓬꓹ ꓟ ꓗꓪ ꓬꓲꓼ ꓚ ꓗꓷꓳ꓿ ꓬꓲ ꓠꓬ ꓮ-ꓟꓷ-ꓣꓲ-ꓗꓷ ꓚ ꓟꓲꓽ ꓗꓪ ꓟꓽ ꓓ ꓪꓴꓽ ꓓꓲ ꓡꓰˍ ꓟ ꓢꓲ ꓒꓽ ꓕꓲ ꓣꓳ ꓥ ꓡꓳ ꓐꓰ ꓑꓸ ꓫꓬꓼ ꓐꓴ ꓘꓳ ꓣꓴˍ ꓟ ꓟꓶ ꓢꓴ ꓥꓳ꓿ ꓗꓴꓷꓼ ꓘꓴꓽ ꓗꓪ ꓟꓯꓼ ꓓꓶꓽ ꓡꓯꓽ ꓘꓳˍ ꓟ ꓦꓬꓼ ꓠꓬꓲ ꓠꓯꓸꓼ ꓗꓪ ꓬꓲ ꓙꓵꓽˍ ꓟ ꓙꓵꓽ ꓙꓱꓹ ꓐꓰ ꓡ ꓞꓳ ꓢꓲ ꓡꓲ ꓟ ꓙꓵꓽ ꓪ ꓔꓯ ꓗꓽ ꓕꓸ ꓦ ꓖꓶˍ ꓟ ꓠꓬ ꓬꓲ ꓔꓯ ꓮ-ꓟꓷ-ꓣꓲ-ꓗꓷ ꓓꓻ ꓒ ꓕꓲ ꓣꓳ ꓒꓵꓽ ꓡ ꓝꓲˍ ꓟ ꓥ ꓡꓳ꓿ ꓬꓲ ꓒꓬꓱꓽ ꓟꓬ ꓠꓬ ꓮ-ꓟꓷ-ꓣꓲ-ꓗꓷ ꓒꓴ ꓑꓯ ꓠꓲꓸ ꓐꓰ $5 ꓒꓴ ꓒꓬꓽ ꓥ ꓡꓳ꓿ ꓬꓲ ꓠꓬ ꓣꓴ-ꓫꓵ-ꓟꓳ ꓪꓽ ꓝꓲ ꓗꓪ ꓐꓹ ꓟ ꓥ ꓢꓲ ꓬꓲ ꓝꓲꓸ ꓟꓶ ꓓꓴ ꓠꓬ ꓪꓽ ꓫꓵꓽ ꓔꓯ DC ꓗꓪ ꓥ ꓡꓳ꓿ ꓗꓴꓷꓼ ꓘꓴꓽ ꓗꓪ ꓟꓯꓼ ꓓꓶ ꓡꓯꓽ ꓘꓳˍ ꓟ ꓡꓳꓹ ꓬꓰ ꓗꓸ ꓠꓯ ꓕꓲ ꓠꓽ ꓟꓽ ꓛꓲ ꓡ ꓢꓰꓽ ꓕꓯ ꓡꓲ ꓗꓴꓸ ꓐꓰ ꓬꓲ ꓦꓲ ꓢꓲ ꓟꓽ ꓐꓴ ꓪꓽ ꓫꓵꓽ ꓔꓯ DC ꓗꓪ ꓟ ꓩꓴꓸ ꓢꓯꓸ ꓐꓬꓱꓽ ꓟꓸ ꓖꓶ ꓐꓴ ꓗꓪ ꓢꓯꓸ ꓐꓬꓱꓽ ꓡꓳꓸ ꓔꓬ ꓡꓳ꓿ ꓖꓳ ꓕꓯ ꓬꓲ ꓔꓯ ꓙꓳꓽ ꓪꓯꓼ ꓢꓴꓸ ꓐꓰ ꓟꓬꓱꓽ ꓔ ꓟ ꓡ ꓞꓳ ꓕꓲ ꓣꓳ ꓬꓲ ꓪꓴꓸ ꓓꓵ ꓗꓪ ꓡ ꓛꓴ ꓑꓳ ꓐꓰ ꓑꓶ ꓗꓷꓳ꓿ ꓮ-ꓐ-ꓡ-ꓦ ꓡꓲ ꓗꓴꓸ ꓠꓬ 1865 ꓘꓳꓼ ꓠꓯꓼ ꓙꓵꓹ ꓕꓯ ꓫꓴꓳ꓿ ꓖꓳ ꓕꓯ ꓬꓲ ꓞꓲꓼ ꓠꓬ 56 ꓘꓳꓼ ꓥ ꓡꓳ꓿ ꓬꓲ ꓠꓬ ꓢꓰꓼ ꓗꓷ ꓟ ꓟꓶ ꓢꓴ ꓮ-ꓟꓷ-ꓣꓲ-ꓗꓷ ꓗꓪ ꓔ ꓪꓴꓸ ꓟ ꓢꓲ ꓒꓽ ꓕꓲ ꓣꓳ ꓥ ꓡꓳ꓿ ꓕꓱ ꓟ ꓠꓬ ꓮ-ꓟꓷ-ꓣꓲ-ꓗꓷ ꓗꓴꓷꓼ ꓔꓯ ꓙꓵꓽ ꓗꓷ ꓟ ꓢꓲ ꓒꓽ ꓡꓲ ꓗꓴꓸ ꓟꓸ ꓟꓲ ꓥ ꓡꓳ꓿ ꓠꓽ ꓠ ꓘꓳ ꓣꓴ ꓢꓴ ꓮꓽ ꓙꓵ ꓔꓯ ꓮꓽ ꓘꓶꓸ ꓫꓸ ꓟꓳ ꓪ꓿